ꓧꓪꓹ ꓕꓱ ꓕꓲ ꓐ ꓗꓪ ꓠꓬ ꓓꓽ ꓫꓵ ꓠꓹ ꓟ ꓘꓳ ꓡꓲ ꓢꓴ ꓔꓳ ꓔꓯ ꓮ ꓪꓰ ꓡꓲ ꓢꓴ ꓢ ꓪꓰ ꓗꓪ ꓐꓰ ꓐꓯ ꓪꓴꓽ ꓩꓴ ꓡ ꓥꓳ꓿ ꓗꓷ ꓛꓲ ꓘꓪ ꓫꓴ ꓮ ꓢꓳ ꓬꓰ ꓣꓳ ꓡꓲ ꓢꓴ ꓫꓵꓽ ꓜꓲ ꓢꓲ ꓒ ꓮꓸ ꓔꓲ ꓬꓳ ꓦ ꓐꓰ ꓧꓳꓽ ꓪꓴꓸ ꓢꓲ ꓬꓰ ꓟ ꓗꓷ ꓛꓲ ꓘꓪ ꓫꓴ ꓮꓳ ꓡꓯꓸ ꓐꓰ ꓡꓲ ꓢꓴ ꓫꓵꓽ ꓐꓴ ꓐꓴ ꓐꓲ ꓣꓳ ꓠꓴ ꓐꓰ ꓢꓰꓼ ꓩꓴ ꓔꓲ ꓡꓰ ꓘꓪ ꓟ ꓓꓳ꓿ ꓗꓷ ꓛꓲ ꓗꓴꓷꓼ ꓫꓴ ꓮ ꓢꓳ ꓬꓰ ꓣꓳ ꓡꓲ ꓫꓴ ꓫꓵꓽ ꓙꓲ ꓢꓲ ꓒ ꓮꓸ ꓔꓲ ꓬꓳ ꓦ ꓐꓰ ꓧꓳꓽ ꓪꓴꓸ ꓢꓲ ꓬꓰ ꓟ ꓗꓷ ꓛꓲ ꓗꓴꓷꓼ ꓫꓴ ꓮꓳ ꓡꓯꓸ ꓐꓰ ꓡꓲ ꓢꓴ ꓫꓵꓽ ꓐꓴ ꓐꓴ ꓐꓲ ꓣꓳ ꓠꓴ ꓐꓰ ꓢꓯꓼ ꓩꓴ ꓔꓲ ꓡꓰ ꓘꓪ ꓟ ꓗꓪ ꓬꓲ ꓓꓴ ꓢ ꓟ ꓙꓳˍ ꓡꓳ꓿ ꓔꓲ ꓡꓰ ꓘꓪ ꓟ ꓬꓲ ꓓꓴ ꓕꓲ ꓠꓬ ꓢꓯꓸ ꓐꓬꓱꓽ ꓓꓴꓽ ꓙꓱ ꓥ ꓡꓳ꓿ ꓢꓯꓸ ꓐꓬꓱꓽ ꓓꓴꓽ ꓙꓱ ꓔꓲ ꓡꓰ ꓘꓪ ꓟ ꓗꓪ ꓣꓳ ꓗꓴꓷꓼ ꓔꓲ ꓟꓲ ꓓꓳꓽ ꓖꓶ ꓠꓹ ꓟ ꓢ ꓢꓲ ꓡꓲ ꓢꓴ ꓫꓵꓽ ꓐꓴ ꓔꓲ ꓟꓬ ꓢꓶꓽ ꓒꓴ ꓖꓶ ꓠꓲꓹ ꓫꓵˍ ꓟ ꓔꓲ ꓪ ꓓꓽ ꓟ ꓐ ꓙꓽ ꓪ ꓡꓳ꓿ ꓗꓴ ꓢꓯꓸ ꓐꓬꓱꓽ ꓓꓴꓽ ꓙꓱ ꓟ ꓠꓬ ꓢꓲ ꓧꓶꓸ ꓡꓰ ꓚ ꓟꓽ ꓓ꓿ ꓗꓴ ꓢꓯꓸ ꓐꓬꓱꓽ ꓓꓴꓽ ꓟ ꓠꓬ ꓡꓲ ꓢꓴ ꓥꓳꓽ ꓐꓰ ꓫꓸ ꓕꓱ ꓠꓽ ꓗ ꓡꓳ ꓐꓰ ꓐꓯ ꓔ ꓦ ꓡꓳ꓿ ꓔꓲ ꓡꓰ ꓘꓪ ꓟ ꓬꓲ ꓓꓴ ꓠꓬ ꓔꓯ ꓐꓬꓱꓽ ꓥ ꓡꓳ꓿ ꓔꓯ ꓐꓬꓱꓽ ꓟ ꓠꓬ ꓠꓴ ꓠꓲꓹ ꓟꓴꓽ ꓖꓪ ꓥ ꓡꓲ ꓥ꓾ ꓗꓴꓷꓼ ꓟꓴꓽ ꓖꓪ ꓥ ꓡꓲ ꓥ꓾ ꓪꓴ-ꓢ ꓔꓲ ꓫꓱꓸ ꓖꓶ ꓫꓵꓽ ꓟꓴꓽ ꓖꓪ ꓥ ꓡꓲ ꓥ꓾ ꓣꓳꓽ ꓠꓲꓹ ꓫꓵˍ ꓟ ꓡꓲ ꓢꓴ ꓟꓴꓽ ꓖꓪ ꓔꓲ ꓢꓲ ꓢꓲ ꓔꓲ ꓡꓰ ꓘꓳ ꓓꓻ ꓟ ꓐ ꓙꓽ ꓪ ꓡꓳ꓿ ꓮꓽ ꓗ ꓖꓳ ꓟ ꓔꓲ ꓟꓴꓽ ꓖꓪ ꓖꓳ ꓟ ꓔꓲ ꓣꓳ ꓢꓲ ꓞꓰꓽ ꓐꓰ ꓕꓱ ꓢꓲ ꓠꓲ ꓔꓲ ꓪ ꓓꓻ ꓡꓳ꓿ ꓮꓽ ꓗ ꓖꓳ ꓟ ꓔꓲ ꓓꓶ ꓢꓲ ꓠꓲ ꓑꓬꓲ ꓟꓽ ꓓ ꓕꓲ ꓙꓱ ꓐꓰ ꓔꓲ ꓡꓰ ꓘꓳ ꓠꓹ ꓟ ꓥ ꓡꓳ꓿ ꓢꓯꓼ ꓟꓴꓽ ꓖꓪ ꓖꓳ ꓟ ꓔꓲ ꓢꓲ ꓓꓴ ꓡꓲ ꓕꓯ ꓟꓴꓽ ꓖꓪ ꓖꓪ ꓒ ꓐꓴ ꓔꓲ ꓠꓽ ꓠꓬꓲ ꓢꓲ ꓠꓲ ꓔꓲ ꓡꓰ ꓘꓳ ꓠꓹ ꓟ ꓐꓯ ꓦ ꓡꓳ꓿ ꓔꓲ ꓡꓰ ꓘꓳ ꓠꓹ ꓟ ꓬꓲ ꓓꓴ ꓢ ꓟ ꓠꓬ ꓢꓴ ꓬꓰ ꓑꓬꓲ ꓑꓴꓷꓼ ꓥ ꓡꓳ꓿ ꓢꓴ ꓬꓰ ꓑꓬꓲ ꓑꓴꓷꓼ ꓔꓯ ꓥꓪ ꓧꓶ ꓐꓰ ꓙ ꓟꓽ ꓓ ꓐꓯˍ ꓡꓳ꓿ ꓗꓴ ꓛꓲ ꓟꓴꓽ ꓗꓪ ꓔꓬ ꓟ ꓟꓸ ꓑꓳ ꓓꓰ ꓙꓳ ꓢꓴ ꓮꓽ ꓙꓵ ꓠꓬ ꓮ ꓡꓲ ꓗꓴꓷꓼ ꓗꓪ ꓔꓬ ꓟꓲ ꓔꓲ ꓡꓰ ꓘꓳ ꓓꓻ ꓡꓳ ꓐꓰ ꓐꓯ ꓦ ꓡꓳ꓿ ꓗꓳ ꓑꓬꓲ ꓑꓴꓷꓼ ꓟ ꓗꓪ ꓕꓲ ꓠꓬꓲ ꓢꓲ ꓦ ꓡꓳ꓿ ꓕꓲ ꓪ ꓢꓴ ꓠꓬ ꓥꓪ ꓢꓯꓹ ꓠꓬꓲ ꓪ ꓢꓴ ꓠꓬ ꓢ ꓢꓯꓹ ꓥ ꓡꓳ ꓐꓰ ꓐꓯ ꓔ ꓡꓳ꓿ ꓑꓬꓲ ꓑꓴꓷꓼ ꓬꓲ ꓙꓵꓻ ꓠꓬ 2020 ꓘꓳꓼ 10 ꓦ ꓟ 8 ꓠꓬꓲ ꓗꓪ ꓐꓰ 18 ꓠꓬꓲ ꓗꓪ ꓛꓲ ꓥ ꓡꓳ ꓐꓰ ꓡꓲ-ꓢꓴ ꓮꓸ-ꓔ-ꓠꓲ-ꓢ ꓮ-ꓩ ꓑꓰꓸ ꓗꓪ ꓐꓳ ꓔ ꓡꓳ꓿ ꓡꓳ ꓘꓳ ꓣꓴ ꓢꓴ ꓮꓽ ꓙꓵ ꓔꓯ ꓘꓶꓻ ꓫꓸ ꓟꓳ ꓪ꓿ ꓮ ꓟꓶ ꓟ ꓦꓬꓼ ꓠꓬꓲ ꓗꓪ ꓒꓬꓱꓼ ꓔꓬ ꓟ ꓗꓳ-ꓣꓳ-ꓠ ꓠꓻ ꓫꓵꓽ ꓔꓯ ꓮꓽ ꓙꓵ ꓢꓴ ꓗꓳꓹ ꓙꓲ ꓟꓶ ꓢꓲ ꓧꓪꓸ ꓧꓪꓸ ꓔꓬ ꓢꓲ ꓐꓰ ꓥꓪ ꓮ-ꓡꓲ-ꓢ-ꓐꓯ ꓓꓴ ꓟꓽ ꓢꓰꓹ ꓗꓪ ꓐꓰ ꓪꓽ ꓘꓴ ꓚ ꓔꓬ ꓥꓳ꓿